ꓟ ꓣꓳ ꓡꓲ-ꓢꓴ ꓬꓲꓼ ꓤ ꓠꓬꓲ ꓤ ꓐꓴ ꓔꓯ ꓙꓳ ꓢ ꓟꓲ ꓗꓪ ꓐꓰ ꓧꓪꓸ ꓧꓪ ꓐꓯ ꓢꓲ ꓠꓲ ꓬꓲ-ꓢꓷ-ꓡꓰ ꓐꓴ ꓑꓮꓲ ꓫꓵꓽ ꓑꓮꓲ ꓗꓪ ꓐꓰ ꓠꓬꓲꓸ ꓠꓬꓲ ꓣꓳ ꓪꓴ-ꓢ ꓦ ꓡꓱ ꓢꓴ ꓐꓴ ꓧꓪꓸ ꓛꓲ ꓠꓹ ꓟ ꓐꓱ ꓶ ꓢꓯꓼ ꓖꓶ ꓠꓲꓹ ꓫꓵˍ ꓡꓳ꓿ ꓑꓮꓲ ꓫꓵꓽ ꓑꓮꓲ ꓕꓱ ꓟ ꓠꓬ ꓠꓬꓲꓸ ꓠꓬꓲ ꓣꓳ ꓪꓴ-ꓢ ꓦ ꓡꓱ ꓢꓴ ꓔꓯ ꓙꓽ ꓜꓲꓼ ꓠꓹ ꓟ ꓐꓱ ꓶ ꓶꓻ ꓥꓳꓽ ꓡꓰ ꓐꓰ ꓖꓶ ꓔ ꓟ ꓑꓮꓲ ꓥ ꓡꓳ꓿ ꓑꓮꓲ ꓫꓵꓽ ꓑꓮꓲ ꓘꓴꓽ ꓠꓯꓸ ꓗꓪ ꓬꓲ ꓪꓴꓸ ꓕꓲ ꓑꓮꓲ ꓠꓬ ꓮꓸ ꓫꓵ ꓑꓮꓲ ꓥ ꓡꓳ ꓐꓰ ꓐꓯ ꓕꓯ ꓠꓬ ꓝꓲꓸ ꓔ ꓟ ꓑꓮꓲ ꓥ ꓡꓳ꓿ ꓬꓲ-ꓢꓷ-ꓡꓰ ꓐꓴ ꓬꓲ-ꓙꓲ ꓟꓵꓽ ꓗꓪ ꓮ ꓣꓳ ꓢꓲꓽ ꓢꓲ ꓠꓲ ꓘꓹ ꓘꓶꓽ ꓓꓴꓽ ꓗꓪ ꓟꓬ ꓢꓲ ꓠꓲ ꓖꓳ ꓗꓪ ꓐꓰ ꓬꓲ ꓪꓽ ꓚꓳ ꓑꓸ ꓗꓪ ꓐꓰ ꓡꓲꓹ ꓬꓰˍ ꓟ ꓕꓱ ꓟ ꓔꓯ ꓧꓪꓸ ꓛꓲ ꓠꓹ ꓟ ꓐꓱ ꓶ ꓬꓰ ꓝꓲˍ ꓟ ꓥ ꓡꓳ꓿ ꓖꓳ ꓠꓬ ꓬꓰ-ꓢꓴ ꓢꓲ ꓒꓽ ꓣꓳ ꓐꓱ ꓶ ꓡꓯꓼ ꓐꓳ ꓔꓴꓸ ꓔꓴ ꓗꓪ ꓫꓱ ꓙ ꓢꓲ ꓠꓲ ꓢꓱꓽ ꓧꓳꓸ ꓖꓶˍ ꓟ ꓗꓪ ꓐꓰ ꓑꓮꓲ ꓕꓱ ꓟ ꓠꓬ ꓐꓲ ꓜꓲꓼ ꓡꓳ꓿ ꓠꓸ ꓐ ꓠꓬꓲ ꓑꓮꓲ ꓠꓬ ꓮꓸ ꓫꓵ ꓑꓮꓲ ꓥ ꓡꓳ꓿ ꓦꓲ ꓘꓳ ꓑꓮꓲ ꓙꓱꓽ ꓧꓶꓽ ꓟꓽ ꓦꓬꓳ ꓔ ꓟ ꓑ ꓑ ꓜꓽˍ ꓟ ꓑꓮꓲ ꓥ ꓡꓳ꓿ ꓙꓱꓽ ꓧꓶꓽ ꓕꓯ ꓟ ꓠꓬ ꓝꓴꓲ ꓔꓯ ꓔꓯꓹ ꓟ ꓥ ꓡꓳ꓿ ꓬꓰ-ꓢꓴ ꓢꓲ ꓒꓽ ꓠꓬ ꓣꓳ ꓐꓱ ꓶ ꓝꓴꓲ ꓟꓽ ꓙꓳ ꓙꓳ ꓡꓱꓽ ꓜꓴ ꓐꓱ ꓗꓪ ꓫꓱ ꓙ ꓖꓶˍ ꓟ ꓕꓱ ꓟ ꓔꓯ ꓔꓯꓹ ꓟ ꓥ ꓡꓳ꓿ ꓕꓱ ꓟ ꓥ ꓟꓲ ꓐꓲ ꓜꓲꓼ ꓡ ꓟ ꓥ ꓡꓳ꓿ ꓠꓸ ꓐ ꓢ ꓠꓬ ꓮꓸ ꓫꓵ ꓑꓮꓲ ꓥ ꓡꓳ꓿ ꓜꓽ ꓪꓴꓸ ꓑꓮꓲ ꓥ ꓡꓳ꓿ ꓜꓽ ꓪꓴꓸ ꓑꓮꓲ ꓕꓱ ꓟ ꓠꓬ ꓬꓲ ꓪꓴꓸ ꓟ ꓔꓯ ꓪꓴ-ꓢ ꓔꓯ ꓔꓲ ꓖꓶˍ ꓟ ꓑꓮꓲ ꓥ ꓡꓳ꓿ ꓬꓰ-ꓢꓴ ꓢꓲ ꓒꓽ ꓠꓬ ꓣꓳ ꓐꓱ ꓶ ꓫꓵꓻ ꓢꓲ ꓠꓲ ꓢꓯꓸ ꓬꓲꓼ ꓡ ꓟ ꓬꓲ ꓪꓴꓸ ꓟ ꓜꓽ ꓪꓴꓸ ꓥ ꓡꓳ꓿ ꓕꓱ ꓟ ꓥ ꓟꓲ ꓑꓮꓲ ꓕꓱ ꓟ ꓥ ꓟꓲ ꓠꓬꓲꓸ ꓠꓬꓲ ꓣꓳ ꓔꓯ ꓪꓴ-ꓢ ꓦ ꓡꓱ ꓢꓴ ꓔꓯ ꓐꓲ ꓜꓲꓼ ꓡ ꓟ ꓥ ꓡꓳ꓿ ꓝꓮꓲ ꓠꓸ ꓐ ꓡꓲ ꓑꓮꓲ ꓠꓬ 50 ꓠꓬꓲ ꓑꓮꓲ ꓥ ꓡꓳ꓿ ꓬꓰ-ꓢꓴ ꓢꓲ ꓒꓽ ꓠꓬ ꓫꓵꓻ ꓢꓲ ꓢꓯꓸ ꓬꓲꓼ ꓡ ꓖꓶ ꓗꓸ ꓠꓯꓸ ꓟꓲ ꓠꓯ ꓗꓪ 40 ꓠꓬꓲ ꓔꓬ ꓢꓲ ꓠꓲ ꓬꓲ ꓟꓴꓽ ꓗꓪ ꓗꓴꓷꓼ ꓔꓯ ꓬꓰ ꓗꓸ ꓠꓯꓸ 10 ꓠꓬꓲ ꓐꓲ ꓡ ꓕꓯ ꓬꓲ ꓢꓲꓽ ꓫꓬ ꓟ ꓦ ꓣꓳ ꓔꓯ ꓧꓳꓸ ꓧꓳꓽ ꓖꓶˍ ꓡꓳ꓿ ꓕꓱ ꓟ ꓗꓪ ꓐꓰ ꓶꓼ ꓫꓬ ꓑꓮꓲ ꓐꓯˍ ꓡꓳ꓿ ꓬꓲ-ꓢꓷ-ꓡꓰ ꓐꓴ ꓠꓬ ꓶꓼ ꓫꓬ ꓑꓮꓲ ꓬꓰˍ ꓡꓳ꓿ ꓠꓬꓲꓸ ꓠꓬꓲ ꓣꓳ ꓔꓯ ꓥ ꓟꓲ ꓢꓲꓽ ꓫꓬ ꓟ ꓦ ꓗꓳ ꓟ ꓝꓲ ꓓꓴ ꓐꓴ ꓔꓯ ꓬꓯꓼ ꓡ ꓢꓲ ꓠꓲ ꓗꓳ ꓗꓪ ꓐꓰ ꓟꓲ ꓠꓯ ꓕꓲ ꓡꓳꓸ ꓡꓳ ꓗꓪ ꓠꓬꓲꓸ ꓠꓬꓲ ꓗꓪ ꓛꓲ ꓶꓼ ꓓꓳ ꓫꓱꓹ ꓓꓳ ꓟꓸ ꓟꓲ ꓙ ꓢꓲ ꓠꓲ ꓟꓽ ꓦ ꓡꓱ ꓢꓴ ꓪꓴ-ꓢ ꓦ ꓡꓱ ꓡ ꓟ ꓶꓼ ꓫꓬ ꓑꓮꓲ ꓬꓰ ꓔꓬ ꓟ ꓥ ꓡꓳ꓿ ꓠꓸ ꓐ ꓥꓪꓽ ꓑꓮꓲ ꓠꓬ ꓮꓸ ꓫꓵ ꓑꓮꓲ ꓥ ꓡꓳ꓿ ꓐꓽ ꓡ ꓟꓵˍ ꓟ ꓑꓮꓲ ꓥ ꓡꓳ꓿ ꓖꓳ ꓠꓬ ꓑꓮꓲ ꓫꓵꓽ ꓑꓮꓲ ꓘꓴꓽ ꓠꓯꓸ ꓗꓪ ꓐꓰ ꓡꓲ ꓑꓮꓲ ꓕꓯ ꓟ ꓠꓬ ꓐꓲ ꓜꓲꓼ ꓡꓳ꓿ ꓠꓸ ꓐ ꓥꓪꓽ ꓛꓳꓼ ꓫꓵꓽ ꓟꓽ ꓐꓲ ꓜꓲꓼ ꓡ ꓢꓲ ꓠꓸ ꓐ ꓥꓪꓽ ꓠꓬ ꓐꓽ ꓡ ꓟꓵˍ ꓟ ꓑꓮꓲ ꓥ ꓡꓳ꓿ ꓐꓽ ꓡ ꓟꓵˍ ꓟ ꓕꓯ ꓟ ꓠꓬ ꓡꓲ ꓫꓵꓽ ꓙꓳˍ ꓡꓳ꓿ ꓠꓸ ꓐ ꓕꓲ ꓠꓬ ꓡ ꓞꓳ ꓜꓲꓼ ꓠꓹ ꓟ ꓐꓱ ꓶ ꓬꓲ-ꓢꓷ-ꓡꓰ ꓐꓴ ꓐꓽ ꓡ ꓟꓵˍ ꓡꓳ꓿ ꓠꓸ ꓐ ꓠꓬꓲꓽ ꓠꓬ ꓬꓲ ꓪꓽ ꓟꓯꓼ ꓓꓶꓽ ꓡꓯꓽ ꓘꓳ ꓠꓹ ꓟ ꓐꓱ ꓶ ꓬꓲ ꓪꓽ ꓕꓱ ꓡꓱ ꓐꓽ ꓡ ꓟꓵˍ ꓟ ꓙꓳˍ ꓡꓳ꓿ ꓠꓸ ꓐ ꓢ ꓠꓬ ꓬꓲ ꓪꓽ ꓑꓮꓲ ꓬꓰ ꓠꓹ ꓟ ꓐꓱ ꓶ ꓐꓽ ꓡ ꓟꓵˍ ꓡꓳ꓿ ꓠꓸ ꓐ ꓡꓲ ꓠꓬ ꓧꓪꓸ ꓛꓲ ꓠꓹ ꓟ ꓐꓱ ꓶ ꓬꓲ ꓪꓽ ꓔꓯ ꓐꓽ ꓡ ꓟꓵˍ ꓟ ꓕꓱ ꓡꓱ ꓙꓳˍ ꓡꓳ꓿ ꓖꓳ ꓠꓬ ꓕꓱ ꓟ ꓔꓯ ꓣꓳ ꓠꓬꓲ ꓠꓹ ꓠꓬꓲ ꓡꓯ꓿ Sounds or calls or blasts of the shofar. The first one being the tekiah, which is a long blast. second one being the Shevarim, which is three blasts. The third one being the Teruah, which is kind of an alarming sound with nine staccato type blasts. And the last one being the Tekiah Gadol, which is one long blast that gets louder. ꓟꓬ ꓟ ꓣꓳ ꓡꓲ ꓢꓴ ꓬꓲꓼ ꓤ ꓠꓬꓲ ꓤ ꓐꓴ ꓐꓽ ꓡ ꓟꓴ ꓢꓯꓼ ꓕꓱ ꓟ ꓔꓯ ꓑ ꓙꓽ ꓕꓯ ꓠꓴ ꓠꓲꓹ ꓟ ꓘꓴꓽ ꓠꓯꓸ ꓗꓪ ꓦ ꓗꓪ ꓧꓪꓸ ꓛꓲ ꓡ ꓝꓲ ꓐꓰ ꓢꓯꓼ ꓖꓶ ꓠꓲꓹ ꓫꓵˍ ꓡꓳ꓿ ꓜꓲ ꓜꓲ ꓟꓵ ꓟꓵ ꓢꓯꓼ ꓖꓶ ꓠꓲꓹ ꓫꓵˍ ꓡꓳ꓿ ꓬꓲ ꓚꓱꓸ ꓟꓽ ꓡꓳꓹ ꓟ ꓑꓳꓸ ꓓꓴ ꓢꓳ ꓜꓲ ꓓꓴ ꓗꓪ ꓠꓬ ꓕꓱ ꓡꓱ ꓜꓲ ꓜꓲ ꓟꓵ ꓟꓵ ꓢꓯꓼ ꓖꓶ ꓔꓬ ꓥꓳ꓿ ꓖꓳ ꓟ ꓑꓳꓸ ꓓꓴ ꓠꓲꓹ ꓠꓵˍ ꓟ ꓣꓳ ꓡꓲ ꓢꓴ ꓬꓲꓼ ꓤ ꓠꓬꓲ ꓤ ꓐꓴ ꓟꓲ ꓠꓯ ꓫꓵꓽ ꓪꓴ ꓠ ꓫꓵꓽ ꓑꓳꓸ ꓓꓴ ꓟꓲ ꓠꓯ ꓗꓪ ꓟ ꓓꓳꓽ ꓬꓲ ꓫꓵꓽ ꓬꓲ ꓙꓵꓽ ꓑ ꓙꓽˍ ꓟ ꓗꓪ ꓐꓰ ꓟꓲ ꓠꓯ ꓗꓪ ꓓꓳꓹ ꓢꓳꓽ ꓔꓬ ꓟ ꓫꓵꓽ ꓪꓴ ꓗꓪ ꓐꓰ ꓬꓰ-ꓢꓴ ꓬꓯꓼ ꓡ ꓠꓹ ꓟ ꓐꓱ ꓶ ꓣꓳ ꓮꓽ ꓘꓶꓸ ꓟꓳꓻ ꓪ ꓔꓬ ꓥꓳ꓾ ꓜꓽ ꓜꓲꓼ ꓔꓬ ꓥꓳ꓿ ꓖꓳ ꓟ ꓑꓳꓸ ꓓꓴ ꓪꓴ-ꓢ ꓐꓯ ꓘꓶ ꓕꓱ ꓟ ꓑ ꓙꓽˍ ꓕꓯ ꓠꓴ ꓧꓪꓸ ꓛꓲ ꓐ ꓡ ꓝꓲ ꓪꓴ-ꓢ ꓠꓱ ꓠꓲꓹ ꓘꓴꓽ ꓠꓯꓸ ꓗꓪ ꓬꓲꓼ ꓡꓯ꓾ ꓪꓴ-ꓢ ꓦꓲ ꓗꓪ ꓬꓲꓼ ꓡꓯ ꓐꓰ ꓠꓱ ꓠꓲꓹ ꓗꓪ ꓐꓰ ꓢꓯꓼ ꓖꓶ ꓬꓲꓼ ꓠꓬꓲꓸ ꓖꓶ ꓩꓴ ꓡ ꓡꓳ꓿